ꓢꓲ ꓒꓽ ꓬꓰ-ꓢꓴ ꓡꓰ ꓚ ꓟꓸ ꓔ ꓟ ꓮꓸ ꓓꓲꓽ ꓒꓵꓽˍ ꓟ ꓮꓸ ꓓꓲꓽ ꓐꓲꓽˍ ꓟ ꓚ ꓟꓲꓽ ꓕꓲ ꓟ ꓥ ꓡꓳ꓿ ꓢꓲ ꓒꓽ ꓬꓰ-ꓢꓴ ꓡꓰ ꓚ ꓟꓸ ꓖꓶ ꓡ ꓟ ꓕꓱ ꓕꓲ ꓘꓳꓸ ꓗꓪ ꓠꓬ ꓞꓳ ꓐꓳ ꓢꓲꓽ ꓕꓯ ꓕꓲ ꓣꓳ ꓬꓲ ꓠꓬ ꓕꓲ ꓠꓬꓲ ꓡꓰ ꓕꓲ ꓠꓬꓲ ꓮꓸ ꓓꓲꓽ ꓒꓵꓽˍ ꓟ ꓖꓪꓽ ꓫꓵꓽ ꓔꓯ ꓖꓪꓽ ꓔ ꓢꓲ ꓕꓲ ꓠꓬꓲ ꓡꓰ ꓕꓲ ꓠꓬꓲ ꓜꓽ ꓫꓳ ꓓꓳ ꓫꓳ ꓔꓬ ꓟ ꓥ ꓡꓳ꓿ ꓖꓳ ꓕꓲ ꓘꓴꓸ ꓗꓪ ꓡ-ꓢ-ꓣꓴ ꓟꓬꓱ ꓔ ꓢꓴ ꓜꓻ ꓓꓰꓽ ꓜꓽ ꓢꓴ ꓕꓲ ꓣꓳ ꓦ ꓟꓯꓸ ꓕꓲ ꓣꓳ ꓔꓬ ꓟ ꓥ ꓡꓳ꓿ ꓬꓲ ꓕꓲ ꓗꓳꓹ ꓓꓵ ꓡꓱꓸꓼ ꓗꓪ ꓠꓬ ꓐꓶ ꓠ ꓚꓲꓸ ꓓꓰ ꓔ ꓢꓲ ꓬꓲ ꓛꓳꓽ ꓒꓯꓹ ꓐꓴ ꓠꓬ ꓬꓲ ꓔꓯ ꓞꓳ ꓐꓳ ꓢꓲꓽ ꓕꓯ ꓖꓳ ꓕꓲ ꓣꓳ ꓦꓲ ꓗꓸ ꓘꓶꓽ ꓕꓴꓽ ꓗꓪ ꓜꓻ ꓓꓰꓽ ꓜꓽ ꓪ ꓠꓹ ꓟ ꓐꓲ ꓶ ꓓꓳꓽ ꓞꓹ ꓝꓲˍ ꓡꓳ꓿ ꓖꓳ ꓡꓱ ꓥ ꓟꓲ ꓞꓳ ꓐꓳ ꓢꓲꓽ ꓕꓯ ꓠꓬ ꓬꓲ ꓔꓯ ꓟꓽ ꓖꓶ꓿ ꓬꓲ ꓞꓽ ꓡ ꓗꓪ ꓐꓰ ꓞꓰꓻ ꓡ ꓟ ꓜꓻ ꓟꓲꓽ ꓔꓯ ꓮꓸ ꓠꓽ ꓐꓰ ꓕꓲ ꓪꓺꓼ ꓖꓳ ꓜꓽ ꓢꓲ ꓮꓸ ꓠꓽ ꓠꓬ ꓬꓲ ꓠꓻ ꓓꓴ ꓔꓯ ꓡꓶꓼ ꓖꓶ ꓡ ꓡꓳ꓿ ꓖꓳ ꓡꓱ ꓢꓲ ꓕꓲ ꓠꓬꓲ ꓙꓳˍ ꓕꓯ ꓜꓻ ꓓꓰꓽ ꓢꓴ ꓡ-ꓢ-ꓣꓴ ꓫꓵꓻ ꓢꓲ ꓠꓬꓲ ꓬꓲ ꓠꓬ ꓮ-ꓐ-ꓡ-ꓦ ꓔꓬ ꓗꓪ ꓛꓲꓳ꓿ ꓞꓳ ꓐꓳˍ ꓟꓲ ꓫꓵꓻ ꓢꓲ ꓟꓸ ꓟꓲ ꓟꓵꓽ ꓮꓽ ꓘꓶꓸ ꓫꓸ ꓙꓵˍ ꓟ ꓗꓪ ꓔꓬ ꓡꓳ꓿ ꓬꓲ ꓡꓳꓸ ꓠꓬꓲ ꓕꓯ ꓶꓽ ꓜ ꓗꓪ ꓡ-ꓢ-ꓣꓴˍ ꓐꓰ ꓮ-ꓐ-ꓡ-ꓦ ꓔꓯ ꓡꓳꓸ ꓟꓳˍ ꓡꓳ꓿ ꓬꓲ ꓠꓬ ꓘꓴꓻ ꓢꓲ ꓒꓵꓽ ꓒ ꓮ-ꓐ-ꓡ-ꓦ ꓳ꓾ ꓥꓪ ꓔꓯ ꓫꓱꓸ ꓤ ꓡꓯ꓿ ꓡ-ꓢ-ꓣꓴ ꓡꓰ ꓠꓬꓲ ꓪꓴꓸ ꓓꓵ ꓠꓬ ꓬꓲꓻ ꓙꓬ ꓗꓪ ꓔꓲ ꓢꓲ ꓥꓪ ꓡꓯꓼ ꓛꓱ ꓗꓪ ꓠꓱꓽ ꓖꓶ ꓡ ꓝꓲ꓿ ꓥꓪ ꓠꓬ ꓮꓸ ꓔꓳꓸ ꓡ ꓡꓱ ꓕꓱ ꓟ ꓗꓪ ꓫꓸ ꓙꓵ ꓠꓬꓲ ꓟꓽ ꓓꓻꓳ ꓐꓰ ꓕꓱ ꓡꓰ ꓐꓯˍ ꓡꓳ꓿ ꓮ-ꓐ-ꓡ-ꓦ ꓠꓬ ꓥꓪ ꓜꓽꓳ꓾ ꓠꓴ ꓢꓯꓸ ꓔꓬ ꓕꓯ ꓠꓴ ꓠꓬ ꓙꓳ ꓢ ꓔꓬ ꓢ ꓟ ꓦꓬꓼ ꓠꓬꓲ ꓗꓳꓸ ꓪ ꓢꓲ ꓡ-ꓢ-ꓣꓴ ꓠꓬ ꓫꓸ ꓙꓵ ꓗꓷ ꓟ ꓔꓯ ꓓꓵꓽ ꓙꓽ ꓔ꓿ ꓮ ꓟꓶ ꓬꓲ ꓠꓽ ꓕꓱ ꓗꓪ ꓠꓲꓹ ꓟ ꓗꓴꓸ ꓖꓶˍ ꓟ ꓟꓶˍ ꓡꓳ꓿ ꓠꓴ ꓠꓽ ꓮꓽ ꓘꓶꓸ ꓫꓸ ꓙꓵ ꓔꓬ ꓡꓳ꓿ ꓣꓳꓽ ꓠꓬꓲꓽ ꓗꓴꓸ ꓚꓸ ꓗꓪ ꓡꓳ ꓘꓴꓽ ꓓꓽ ꓟ ꓕꓲ ꓟ ꓗꓷ ꓞꓹ ꓠꓬꓲ ꓕ ꓐꓽ ꓗꓪ ꓐꓰ ꓗꓳ ꓐꓽ ꓢꓲ ꓠꓴ ꓪꓽ ꓔꓬ ꓗꓪ ꓙꓵꓻ ꓠꓲꓹ ꓫꓸ ꓢꓴ ꓙꓳˍ ꓟꓲ ꓙꓲ ꓟꓽ ꓐ ꓡ ꓐꓰ ꓐꓯ ꓖꓶˍ ꓡꓳ꓿ ꓖꓳ ꓕꓯ ꓞꓳ ꓐꓳ ꓡꓰ ꓮ ꓖꓳ ꓡꓱ ꓥꓳ ꓐꓯˍ ꓠꓬ ꓒꓵꓽ ꓒ ꓮ-ꓐ-ꓡ-ꓦ ꓳ꓾ ꓡ-ꓢ-ꓣꓴ ꓔꓯ ꓥꓪ ꓐꓹ ꓐ ꓦꓲ ꓗꓪ ꓝꓲ ꓩꓴ ꓗꓷ꓿ ꓮ ꓡꓲꓳ ꓐꓯ ꓠꓬ ꓥꓪ ꓬꓲꓼ ꓥꓪ ꓠꓬꓲ ꓐꓴ ꓙꓳˍ ꓡꓳ꓿ ꓬꓲ ꓪꓽ ꓔꓯ ꓫꓸ ꓙꓵˍ ꓟ ꓟꓵꓽ ꓕꓱ ꓟ ꓗꓪ ꓟꓽ ꓡ ꓠꓹ ꓟ ꓚꓳ ꓖꓽ ꓖꓶ ꓬꓰ ꓝꓲ ꓐꓯˍ ꓡꓳ꓿ ꓮ-ꓐ-ꓡ-ꓦ ꓡꓰ ꓬꓲ ꓪꓽ ꓠꓬ ꓟꓳ-ꓫꓲˍ ꓐꓰ ꓟꓷꓽ ꓠꓷꓹ ꓝꓸ ꓢꓴ ꓐꓴ ꓙꓳˍ ꓡꓳ꓿ ꓠꓴ ꓬꓲꓼ ꓠꓴ ꓠꓬꓲ ꓐꓴ ꓠꓬ ꓬꓲ ꓪꓽ ꓔꓯ ꓠ ꓠꓹ ꓝꓲ ꓐꓯˍ ꓡꓳ꓿ ꓬꓲ ꓡꓰ ꓒꓵꓽ ꓒ ꓮ-ꓐ-ꓡ-ꓦ-ꓳ꓾ ꓟꓽ ꓥ꓿ ꓫꓵꓻ ꓗꓪ ꓐꓰ ꓢꓯꓸ ꓬꓲꓼ ꓡ ꓢꓴ ꓕꓲ ꓣꓳ ꓬꓲ ꓪꓽ ꓔꓯ ꓙꓵꓻ ꓕꓯ ꓠꓽ ꓬꓲ ꓪꓽ ꓓꓵꓽ ꓙꓽ ꓒꓳꓹ ꓬꓲꓼ ꓡ ꓥꓳ ꓐꓯˍ ꓡꓳ꓿ ꓮ-ꓐ-ꓡ-ꓦ ꓡꓰ ꓟꓳ-ꓫꓲˍ ꓐꓰ ꓐꓶꓽ ꓠꓷꓹ ꓝꓸ ꓢꓴ ꓐꓴ ꓔꓯ ꓬꓲ ꓪꓽ ꓟꓽ ꓠ ꓠꓹ ꓕꓯ ꓠꓽ ꓫꓵꓻ ꓗꓪ ꓐꓰ ꓢꓯꓸ ꓬꓲꓼ ꓡ ꓢꓴ ꓕꓲ ꓣꓳ ꓝꓲ ꓩꓴ ꓗꓷˍ ꓟꓲ ꓟꓽ ꓠ ꓠꓹ ꓡ ꓐꓰ ꓮ-ꓐ-ꓡ-ꓦ ꓡꓰ ꓕꓱ ꓡꓱ ꓐꓯˍ ꓡꓳ꓿ ꓡꓴꓽ ꓘꓹ ꓕꓶ 16 ꓕꓱ 19 ꓝꓲꓸ ꓗꓪ ꓐꓰ 31 ꓝꓲꓸ ꓗꓪ ꓛꓲ ꓥ ꓡꓳ꓿ ꓞꓳ ꓒꓳꓹ ꓕꓲ ꓕꓲ ꓣꓳ ꓬꓲ ꓛꓬꓽ ꓟꓵꓽ ꓗꓪ ꓛꓲ ꓬꓰˍ ꓟ ꓠꓬ ꓮꓸ ꓫꓵ ꓑꓶꓸ ꓓꓴ ꓠꓲ ꓥ ꓐꓯˍ ꓠꓬ ꓠꓵꓻ ꓠꓲꓹ ꓟꓽ ꓙꓳˍ ꓟ ꓪꓴꓸ ꓠꓬꓲ ꓠꓲ ꓥ ꓡꓳ꓿ ꓬꓲ ꓠꓬ ꓕꓱ ꓕꓲ ꓘꓴꓸ ꓗꓪ ꓦ ꓟꓯꓸ ꓤ ꓢꓴ ꓓꓰꓽ ꓤ ꓢꓴ ꓑꓶ ꓠ ꓚꓲꓸ ꓓꓰ ꓞꓹ ꓢꓴ ꓡ-ꓢ-ꓣꓳ ꓔꓯ ꓬꓲ ꓠꓬ ꓟꓽ ꓖꓶ ꓤ꓿ ꓖꓳ ꓟ ꓪꓴꓸ ꓠꓬꓲ ꓠꓲ ꓬꓲ ꓠꓬ ꓟꓸ ꓟꓲ ꓟꓵꓽ ꓗꓪ ꓛꓲˍ ꓟ ꓥ ꓡꓳ꓿ ꓠꓬꓲꓸ ꓠꓬꓲ ꓣꓳꓽ ꓔꓯ ꓟꓸ ꓖꓶ ꓡ ꓟ ꓠꓬ ꓣꓳꓽ ꓠꓵꓻ ꓠꓲꓹ ꓡꓰ ꓢꓴ ꓔꓯ ꓬꓲꓻ ꓙꓽ ꓔ ꓙꓽ ꓠꓬꓲ ꓓ ꓥ꓿ ꓟꓽ ꓓ ꓬꓴ ꓚꓲˍ ꓟ ꓠꓬ ꓠꓵꓻ ꓠꓲꓹ ꓥ ꓡꓳ꓿ ꓠꓵꓻ ꓠꓲꓹ ꓠꓬ ꓠꓴ ꓔꓯ ꓡꓲꓹ ꓙꓵꓻ ꓐ ꓡ ꓝꓲˍ ꓡꓳ꓿ ꓖꓳ ꓡꓱ ꓠꓬꓲ ꓕꓲ ꓠꓬꓲ ꓡꓰ ꓕꓲ ꓠꓬꓲ ꓣꓳꓽ ꓠꓵꓻ ꓠꓲꓹ ꓡꓰ ꓙꓽ ꓫꓱꓽ ꓓꓴ ꓬꓰ ꓡꓯ꓾ ꓢꓳ ꓔꓯ ꓬꓲꓻ ꓙꓽ ꓔ ꓙꓽ ꓓꓴ ꓬꓰ ꓡꓯ꓾ ꓫꓱꓸ ꓤ ꓓꓴ ꓬꓰ ꓡꓯ꓾ ꓠꓲꓹ ꓠꓵ ꓓꓴ ꓬꓰ ꓡꓯ꓿